ꓠꓬꓲꓸ ꓠꓬꓲ ꓵ ꓠꓹ ꓟ ꓫꓵꓽ ꓫꓬ ꓕꓳ ꓶ ꓝꓲ ꓠꓬ ꓬꓳ-ꓦ ꓕꓳ ꓶ 14 ꓕꓱ 21 ꓝꓲꓸ ꓗꓪ ꓐꓰ 26 ꓝꓲꓸ ꓗꓪ ꓛꓲ꓿ ꓥꓪ ꓕꓳ ꓪꓽ ꓔꓯ ꓘꓳ ꓣꓴ ꓢꓲ ꓒꓴꓽ ꓛꓳ ꓢꓴ ꓠꓬ ꓥꓪ ꓔꓯ ꓠꓲꓹ ꓠꓴ ꓢꓴ ꓥ ꓡꓳ꓿ ꓥꓪ ꓔꓯ ꓠꓲꓹ ꓠꓴ ꓢꓴ ꓔꓯ ꓠꓬ ꓥꓪ ꓐꓹ ꓐ ꓡꓰ ꓬꓲ ꓔꓯ ꓠꓲꓹ ꓠꓴˍ ꓥꓳ꓿ ꓥꓪ ꓟꓲ ꓬꓲ ꓔꓯ ꓠꓲꓹ ꓠꓴ ꓢꓲ ꓥꓪ ꓚꓲ ꓛꓬ ꓬꓲ ꓔꓯ ꓟꓳꓸ ꓖꓶˍ ꓥꓳ ꓐꓯˍ ꓡꓳ꓿ ꓘꓹ ꓡꓳ ꓟꓽ ꓥ ꓟ ꓬꓴ-ꓓ ꓡꓰ ꓬꓲ ꓔꓯ ꓢꓲ ꓒꓽꓳ꓾ ꓮ ꓡꓲ ꓗꓷ ꓡꓰ ꓠꓬ ꓠꓴ ꓥꓪ ꓔꓯ ꓟꓳꓸ ꓖꓶ ꓢꓲ ꓟꓲ ꓠꓯ ꓔꓯ ꓟꓽ ꓟꓳꓸ ꓖꓶˍ ꓡ ꓐꓰ ꓠ ꓠꓬꓲˍ ꓡꓳ꓿ ꓬꓰ-ꓢꓴ ꓡꓰ ꓬꓲ ꓔꓯ ꓒꓳꓹ ꓖꓶ ꓢꓲ ꓮꓽ ꓟ ꓥ ꓟꓲ ꓥꓪ ꓔꓯ ꓠꓲꓹ ꓠꓴ ꓢꓴ ꓠꓬ ꓥꓪ ꓐꓯ ꓘꓶꓽ ꓒꓴꓽ ꓛꓳˍ ꓥꓳ꓿ ꓥꓪ ꓐꓹ ꓐ ꓟꓲ ꓬꓲ ꓔꓯ ꓠꓲꓹ ꓠꓴ ꓢꓲ ꓥꓪ ꓠꓴꓽ ꓠꓬ ꓬꓲ ꓔꓯ ꓡ ꓢꓲ ꓠꓬ ꓬꓲ ꓐꓰ ꓔꓬ ꓡ ꓥꓳ꓿ ꓥꓪ ꓔꓯ ꓟꓽ ꓠꓲꓹ ꓠꓴ ꓢꓴ ꓠꓬ ꓥꓪ ꓐꓯ ꓘꓶꓽ ꓟꓽ ꓒꓴꓽ ꓛꓳ꓿ ꓠꓴ ꓪꓽ ꓐ ꓙꓽˍ ꓟ ꓐꓯ ꓘꓶꓽ ꓠꓬ ꓥꓪ ꓚꓲ ꓛꓬ ꓐꓯ ꓘꓶꓽ ꓟꓽ ꓥ꓿ ꓥꓪ ꓔꓯ ꓝꓲ ꓩꓴ ꓡ ꓢꓴ ꓐꓹ ꓐ ꓐꓯ ꓘꓶꓽ ꓥ ꓡꓳ꓿ ꓠꓴ ꓪꓽ ꓐꓰ ꓔꓬ ꓕꓯ ꓡꓰ ꓥꓪ ꓡꓰ ꓠꓴ ꓪꓽ ꓔꓯ ꓕꓱ ꓟꓬ ꓫꓵꓽ ꓐꓯ ꓖꓶ ꓗꓷꓳ꓿ ꓖꓳ ꓡꓱ ꓥ ꓟꓲ ꓐꓹ ꓐ ꓡꓰ ꓥꓪ ꓟꓲ ꓗꓪ ꓐꓰ ꓝꓲ ꓩꓴ ꓡ ꓠꓹ ꓟ ꓠꓲꓹ ꓟ ꓗꓴꓸ ꓖꓶ ꓢꓴ ꓫꓵꓽ ꓫꓬ ꓟ ꓦ ꓡꓰ ꓠꓴ ꓪꓽ ꓔꓯ ꓮꓽ ꓙꓵ ꓟꓸ ꓖꓶ ꓡ ꓢꓲ ꓠꓴ ꓪꓽ ꓔꓯ ꓥꓪ ꓐꓯ ꓖꓶˍ ꓟ ꓮꓽ ꓙꓵ ꓓꓴꓽ ꓙꓽ ꓛꓲ ꓡ ꓚꓬꓸ ꓥꓳ꓿ ꓮ ꓟꓶ ꓱ ꓖ ꓟ ꓠꓬ ꓪꓴ-ꓢ ꓬꓲ ꓫꓵꓽ ꓫꓬ ꓕꓳ ꓶ ꓗꓪ ꓐꓰ ꓥ ꓡꓳ꓿